ꓥ ꓪ꓿ ꓓꓳ ꓙꓰ 12 ꓕꓱ 21 ꓝꓲꓸ ꓗꓪ ꓵ ꓠꓲ꓾ ꓓꓳ ꓙꓰ 12 ꓕꓱ 21 ꓝꓲꓸ ꓗꓪ ꓐꓰ ꓖꓳ ꓕꓯ ꓟꓳ-ꓫꓲ ꓡꓰ ꓬꓲ-ꓢꓷ-ꓡꓰ ཚོ ꓪꓴꓽ ꓐꓴ ꓮꓽ ꓙꓵ ꓔꓯ ꓘꓴ ꓜꓲ ꓡ ꓢꓲ ꓬꓲ ꓪꓽ ꓔꓯ꓾ ꓠꓴ ꓪꓽ ꓠꓬ ꓠꓴ ꓪꓽ ꓦꓲ ꓔꓯ ꓛꓳ ꓢꓲ ꓮ ꓣꓳ ꓤ ꓕꓲ ꓟ ꓢꓲ ꓓꓳ ꓡ ꓢꓲ ꓠꓬꓲ ꓦꓲ ꓗꓳ ꓑꓮꓲ ꓮ ꓣꓳ ꓤ ꓖꓳ ꓟ ꓢꓰꓼ꓿ ꓖꓳ ꓡꓱ ꓢꓲ ꓠꓴ ꓪꓽ ꓠꓬ ꓫꓵꓽ ꓧꓶ ꓟꓴꓽ ꓕꓲ ꓟꓬꓹ ꓣꓴ ꓢꓲ ꓡꓴ ꓗꓪ ꓟ ꓫꓵꓽ ꓗꓪ ꓔꓲꓹ ꓢꓲ ꓠꓬꓲ ꓡꓴ ꓗꓪ ꓟ ꓫꓵꓽ ꓖꓳ ꓟ ꓡꓰ ꓗꓹ ꓘꓶꓽ ꓪꓴꓸ ꓓꓵˍ ꓐꓰ ꓗꓹ ꓘꓶꓽ ꓜꓲ ꓘꓴ ꓠꓬꓲꓽ ꓕꓷꓹ ꓗꓪ ꓟꓲ ꓖꓶ꓿ ꓖꓳ ꓡꓱ ꓢꓲ ꓮꓽ ꓟ ꓟꓲ ꓗꓸ ꓠꓯꓸ ꓠꓯꓼ ꓗꓪ ꓛꓲ ꓬꓲ ꓦꓲ ꓗꓹ ꓘꓶꓽ ꓓꓴꓽ ꓗꓪ ꓐꓰ ꓓꓳ ꓙꓰ ꓟꓽ ꓓ꓿ ꓮ ꓡꓲꓳ ꓐꓯ ꓠꓬ ꓬꓰ-ꓧꓳ-ꓧꓪ ꓠ ꓬꓲ-ꓙꓲ ꓡ ꓞꓳ ꓔꓯ ꓢꓰꓼ ꓠꓹ ꓟ ꓫꓱꓽ ꓗꓳꓸ ꓙꓰˍ ꓡꓳ꓿ ꓖꓳ ꓡꓱ ꓢꓲ ꓬꓰ-ꓧꓳ-ꓧꓪ ꓠꓬ ꓗꓹ ꓘꓶꓽ ꓪꓴꓸ ꓓꓵˍ ꓐꓰ ꓗꓹ ꓘꓶꓽ ꓜꓲ ꓘꓴ ꓠꓬꓲꓽ ꓕꓷꓹ ꓗꓪ ꓟ ꓫꓵꓽ ꓔꓯ ꓟꓳꓻˍ ꓕꓯ ꓬꓰ-ꓧꓳ-ꓧꓪ ꓗꓹ ꓘꓶꓽ ꓕꓯꓽ ꓢꓲ ꓗꓪ ꓗꓳꓸ ꓙꓰ ꓢꓲ ꓠꓴ ꓪꓽ ꓔꓯ ꓢꓰꓼ ꓠꓹ ꓟ ꓟꓶꓽ ꓬꓰ ꓝꓲ ꓢꓴ ꓔꓯ ꓠꓴ ꓪꓽ ꓦꓲ ꓗꓪ ꓟꓽ ꓓꓵꓽ ꓡ ꓝꓲ꓿ ꓖꓳ ꓡꓱ ꓠꓬꓲ ꓠꓴ ꓪꓽˍ ꓐꓰ ꓠꓴ ꓪꓽ ꓤ ꓠꓱ ꓐꓴ ꓠꓬ ꓕꓱ ꓟ ꓔꓯ ꓕꓲ ꓞꓲꓼ ꓕꓲ ꓑ ꓟ ꓙꓵꓽ ꓚꓱꓹˍ ꓡꓰ ꓐꓰ ꓛꓳ ꓠ ꓗꓹ ꓡꓳ꓿ ꓕꓲ ꓗꓪ ꓚꓬꓴ ꓟꓶˍ ꓟ ꓑꓮꓲ꓾ ꓚꓬꓴ ꓟꓶˍ ꓟ ꓑꓮꓲ ꓦꓲ ꓘꓳ ꓑꓮꓲ ꓬꓲ-ꓢꓷ-ꓡꓰ ꓐꓴ ꓐꓱ ꓶ ꓠꓬ ꓦꓲ ꓪꓴꓸ ꓓꓵ ꓗꓪ ꓘꓳ ꓙꓰˍ ꓟ ꓑꓶꓸ ꓓꓴ ꓦꓲ ꓘꓳ ꓑꓮꓲ ꓐꓯˍ ꓥꓳ꓿ ꓖꓳ ꓡꓱ ꓥ ꓟꓲ ꓣꓳ ꓮ ꓟꓶ ꓘꓴ ꓜꓲ ꓞꓳ ꓐꓴ ꓠꓽ ꓚꓬꓴ ꓟꓶˍ ꓟ ꓑꓮꓲ ꓐꓯ ꓠ ꓔ ꓥꓳ꓿ ꓮ ꓣꓳ ꓤ ꓕꓲ ꓟ ꓢꓰꓼ ꓢꓲ ꓠꓲ ꓪꓴꓸ ꓓꓵ ꓗꓪ ꓟꓲ ꓗꓹ ꓘꓶꓽ ꓠꓬꓲꓽ ꓕꓷꓹ ꓗꓪ ꓟꓲ ꓪꓴꓸ ꓗꓪ ꓟꓽ ꓪꓴꓸ ꓡꓱꓼ ꓠꓬ ꓕꓱ ꓡꓱ ꓟꓸ ꓩꓴ ꓡ ꓐꓷ꓿ ꓮ ꓣꓳ ꓤ ꓠꓬ ꓮꓽ ꓟ ꓥ ꓡ꓿ ꓬꓳ-ꓦ ꓕꓳ ꓶ 1 ꓕꓱ 29 ꓝꓲꓸ ꓗꓪ ꓠꓬꓲ ꓠꓹ ꓪꓴ-ꓢ ꓬꓲ ꓮ ꓣꓳ ꓤ ꓟꓲ ꓠꓯ ꓡ ꓞꓳ ꓔꓯ ꓝꓴꓲ ꓣꓴ ꓦ ꓚ ꓢꓴ ꓠꓬ ꓬꓲ ꓥ ꓡꓳ ꓐꓰ ꓐꓯ꓿ ꓬꓰ-ꓢꓴ ꓠꓬ ꓣꓳ ꓮ ꓣꓳ ꓤ ꓥ꓿ ꓬꓰ-ꓢꓴ ꓠꓬ ꓣꓳ ꓬꓲ ꓛꓲ ꓑ ꓫꓵ ꓙ ꓡ ꓢꓴ ꓬꓲ ꓫꓵꓽ ꓠꓬ ꓗꓹ ꓘꓶꓽ ꓪꓴꓸ ꓓꓵ ꓗꓪ ꓟꓲꓸ ꓟ ꓡꓰ ꓐꓰ ꓠꓲꓹ ꓟ ꓗꓹ ꓘꓶꓽ ꓗꓪ ꓟꓲ ꓢꓴ ꓠꓴ ꓐꓰ ꓥꓪ ꓣꓳ ꓮꓽ ꓙꓵ ꓢꓴ ꓠꓬ ꓬꓰ-ꓢꓴ ꓬꓲ ꓫꓵꓽ ꓠꓲꓹ ꓟ ꓠꓯꓸꓼ ꓗꓪ ꓟꓲ ꓔ ꓐꓯˍ ꓟ ꓠꓬ ꓮꓸ ꓫꓵ ꓥ ꓡ꓿ ꓬꓰ-ꓢꓴ ꓠꓬ ꓖꓳ-ꓡ-ꓖꓳ-ꓕ ꓪꓽ ꓚꓲ ꓕꓯꓽ ꓢꓲ ꓗꓪ ꓥꓪ ꓛꓬ ꓒꓵꓽ ꓑꓶꓸ ꓓꓴ ꓥꓪ ꓑꓶꓸ ꓓꓴ ꓬꓲ ꓢꓯꓼ ꓟꓬ ꓞꓷꓹ ꓗꓷꓳ꓿ ꓬꓲ ꓥꓪ ꓔꓯ ꓠꓲꓹ ꓠꓵ ꓢꓲ ꓥꓪ ꓝꓴꓲ ꓮꓽ ꓙꓵ ꓔꓯ ꓬꓲ ꓖꓽ ꓖꓶ ꓠꓹ ꓟ ꓐꓱ ꓟ ꓠꓽ ꓬꓲ ꓠꓲ ꓐꓶꓹ ꓗꓷ ꓪ꓾ ꓬꓲ ꓠꓲ ꓟꓯꓻ ꓙ ꓗꓷꓳ꓿ ꓖꓳ ꓡꓱ ꓠꓬꓲ ꓥꓪ ꓠꓬ ꓣꓱꓽ ꓛꓰ ꓗꓪ ꓐꓰ ꓙꓵꓻ ꓠꓲꓹ ꓑꓶꓸ ꓓꓴ ꓕꓴ ꓕꓲ ꓐꓬ ꓡꓰ ꓟꓽ ꓐꓶ꓾ ꓕꓲ ꓒꓯꓼ ꓡꓰ ꓟꓽ ꓐꓶ ꓐꓶ ꓢꓯꓼ ꓟꓬ ꓝꓸ ꓟꓶ ꓢꓴ ꓒꓬꓱꓼ ꓡ ꓟ ꓠꓬ ꓬꓰ-ꓢꓴ ꓪꓴꓸ ꓠꓬꓲ ꓥ ꓪ꓿ ꓬꓰ-ꓢꓴ ꓫꓵꓽ ꓟ ꓕꓲ ꓜꓯꓼ ꓟ ꓔꓯ ꓠꓴ ꓬꓲ ꓒꓵꓽ ꓐꓶꓽ ꓡꓯꓼ ꓐꓯ ꓕꓽ ꓮ ꓡꓲ ꓐꓶꓽ ꓤ ꓐꓯ꓿ ꓬꓲ ꓠꓬ ꓚꓰꓼ ꓢꓴ ꓥ꓾ ꓞꓳ ꓤ ꓡꓰ ꓟꓽ ꓥ꓾ ꓪꓴ-ꓢ ꓥꓳ꓿ ꓖꓳ ꓡꓱ ꓥ ꓟꓲ ꓞꓳ ꓠꓬꓲ ꓥꓳ ꓐꓯ ꓮ ꓡꓲ ꓟꓲ ꓠꓬꓲ ꓗꓪ ꓐꓶꓽ ꓓꓴ ꓖꓶ ꓮꓸ ꓫꓵ ꓖꓶ ꓟꓽ ꓙꓳ꓿ ꓬꓲ ꓡꓰ ꓣꓳ ꓔꓯ ꓚꓰꓼ ꓔ ꓣꓳ ꓗꓪ ꓚꓪ ꓫꓵ ꓐꓶꓽ ꓓꓴ ꓙꓳ ꓡ꓿ ꓖꓳ ꓡꓱ ꓥ ꓟ ꓑꓶꓸ ꓓꓴ ꓣꓱꓽ ꓛꓰ ꓗꓪ ꓐꓰ ꓙꓵꓻ ꓠꓲꓹ ꓑꓶꓸ ꓓꓴ ꓪꓴ-ꓢ ꓡꓰ ꓢꓯꓼ ꓟꓬ ꓝꓸ ꓖꓶ ꓡ ꓟ ꓥ ꓪ꓿ ꓗꓹ ꓘꓶꓽ ꓪꓴꓸ ꓓꓵ ꓗꓹ ꓘꓶꓽ ꓠꓬꓲꓽ ꓕꓷꓹ ꓗꓪ ꓟꓲ ꓔ ꓕꓯ ꓳꓸ ꓟ ꓦꓲ ꓗꓪ ꓟꓽ ꓪꓴꓸ ꓤ ꓡꓴꓽ ꓠꓬꓹ ꓙꓳ꓿ ꓳꓸ ꓟ ꓦꓲ ꓗꓪ ꓐꓰ ꓓꓳ ꓡꓰ ꓠꓬ ꓠꓴ ꓫꓵꓻ ꓥꓳ ꓐꓯˍ ꓟ ꓬꓲ ꓟꓸ ꓟꓲ꓿ ꓬꓳ-ꓦ ꓕꓳ ꓶ 10 ꓕꓱ 28 29 ꓝꓲꓸ ꓗꓪ ꓡꓳꓸ ꓠꓬ ꓕꓯ ꓪꓴ-ꓢ ꓡꓯꓼ ꓒꓯꓹ ꓗꓪ ꓔꓬ ꓢꓴ ꓔꓯ ꓠꓬ ꓢꓯꓼ ꓟꓬ ꓔꓯ ꓮꓽ ꓟ ꓟꓲ ꓦꓴ ꓔꓯꓹ ꓙꓰ ꓟꓽ ꓐ ꓡ꓿ ꓐꓹ ꓐ ꓡꓯꓼ ꓒꓯꓹ ꓗꓪ ꓔꓬ ꓢꓴ ꓔꓯ ꓠꓬ ꓖꓳ ꓕꓲ ꓣꓳ ꓟ ꓢꓯꓼ ꓟꓬ ꓔꓯ ꓮꓽ ꓟ ꓟꓲ ꓣꓴ ꓔꓯꓹ ꓙꓰ ꓟꓽ ꓐ ꓡ ꓐꓰ ꓐꓯꓳ꓿ ꓳꓸ ꓟ ꓮꓸ ꓫꓵ ꓥ ꓡ꓿ ꓫꓵꓽ ꓟꓲ ꓔ ꓟ ꓗꓹ ꓘꓶꓽ ꓗꓪ ꓔꓬ ꓐꓯˍ ꓟ ꓠꓬ ꓐꓹ ꓐ ꓡꓯꓼ ꓒꓯꓹ ꓗꓪ ꓔꓬ꓾ ꓐꓹ ꓐ ꓐꓯ ꓘꓶꓽ ꓔꓯ ꓠ ꓠꓹ꓾ ꓐꓹ ꓐ ꓢꓲꓽ ꓫꓬ ꓕꓳ ꓶ ꓗꓪ ꓙꓳˍ ꓟ ꓡꓰ ꓐꓰ ꓠꓴˍ ꓟꓲ ꓥꓪˍ ꓟꓲ ꓕꓱ ꓡꓱ ꓠ ꓡꓳꓹ ꓒꓵꓽ ꓛꓳ ꓠꓬꓹ ꓕꓽ ꓐꓹ ꓐ ꓡꓯꓼ ꓒꓯꓹ ꓗꓪ ꓔꓬ ꓟ ꓥꓳ꓿ ꓫꓵꓽ ꓟꓲ ꓔ ꓟ ꓦꓲ ꓗꓪ ꓑꓬ ꓔꓬ ꓟ ꓥꓳ ꓐꓯ ꓓꓴ ꓟ ꓪꓴꓸ ꓡꓰ ꓚꓵꓸ ꓦ ꓠ ꓔ ꓡꓳ꓿ ꓕꓱ ꓗꓪ ꓫꓵꓽ ꓟꓲ ꓔ ꓟ ꓗꓹ ꓘꓶꓽ ꓗꓪ ꓓꓵꓽ ꓡꓰˍ ꓕꓲ ꓠꓬꓲ ꓟ ꓗꓪ ꓦꓲ ꓘꓳ ꓑꓮꓲ ꓬꓰˍ ꓕꓯ ꓠꓬ ꓙꓵꓽ ꓧꓶꓽ ꓔꓲꓸˍ ꓟꓲ ꓓꓯ ꓝꓲ ꓟꓽ ꓓ ꓙꓳ꓿ ꓙꓵꓽ ꓧꓶꓽ ꓐꓯˍ ꓟ ꓠꓬ ꓒꓴꓽ ꓡ ꓓꓴ ꓒꓴꓽ ꓧꓶꓽ ꓔꓯ ꓐꓯ ꓔꓬ ꓥꓳ꓿ ꓙꓵꓽ ꓧꓶꓽ ꓕꓱ ꓟ ꓗꓷˍ ꓕꓯ ꓠꓬ ꓕꓲ ꓠꓶˍ ꓟ ꓖꓶ ꓕꓲ ꓪꓴꓻ ꓒꓴꓽ ꓡ꓿ ꓠꓬꓲꓸ ꓟꓲ ꓗꓹ ꓘꓶꓽ ꓠꓯꓸꓼ ꓗꓪ ꓡꓱꓼ ꓞꓹ ꓢꓴ ꓬꓰ-ꓢꓴ ꓬꓲ ꓫꓵꓽ ꓠꓴ ꓠꓲꓹ ꓟ ꓗꓪ ꓟꓲ ꓞꓹ ꓢꓴ ꓠꓯꓸꓼ ꓗꓪ ꓠꓬ ꓒꓴꓽ ꓠꓹ ꓟ ꓒꓴꓽ ꓐꓯˍ ꓟ ꓠꓬ ꓗꓶꓸ ꓔ ꓓꓴ ꓟ ꓖꓶ ꓒꓴꓽˍ ꓟ ꓥꓳ꓾ ꓖꓳꓼˍ ꓟ ꓒꓯꓸˍ ꓟ ꓖꓶ ꓟꓽ ꓔꓱꓹˍ ꓟ ꓬꓲ ꓫꓵꓹ ꓙꓰ ꓥ꓾ ꓟꓽ ꓥ ꓗꓪ ꓥ ꓙꓳ꓾ ꓥ ꓗꓪ ꓟꓽ ꓥ ꓙꓳ ꓐꓯˍ ꓟ ꓮꓽ ꓙꓵ ꓠꓬ ꓒꓴꓽ ꓧꓶꓽˍ ꓓꓰꓽ ꓥꓳ꓿ ꓒꓴꓽ ꓧꓶꓽ ꓕꓱ ꓡꓱ ꓫꓵꓽ ꓠꓬ ꓬꓰ-ꓢꓴ ꓫꓵꓽ ꓟꓲ ꓔ ꓟ ꓦꓲ ꓗꓪ ꓡꓱꓼ ꓔꓬ ꓢꓴ ꓠꓬ ꓪꓴꓸ ꓫꓵꓽ ꓙꓳ ꓟꓽ ꓓ ꓙꓳ꓿ ꓙꓳ ꓟꓽ ꓓ ꓟ ꓑꓶꓸ ꓓꓴ ꓮꓸ ꓫꓵ ꓥ ꓡ꓿ ꓟ-ꓕꓲ 5 ꓕꓱ 37 ꓝꓲꓸ ꓗꓪ ꓡꓳꓸ ꓠꓬ ꓕꓯ ꓠꓴ ꓠꓬ ꓥ ꓠꓬ ꓥ ꓡꓳ꓾ ꓟꓽ ꓥ ꓠꓬ ꓟꓽ ꓥ ꓕꓱ ꓡꓯꓼ ꓓꓰꓽ ꓔꓬ ꓪꓴꓸ ꓢꓲ ꓠꓲ ꓫꓵꓽ ꓟꓲ ꓔ ꓟ ꓦꓲ ꓗꓪ ꓟꓽ ꓪꓴꓸ ꓡꓱꓼ ꓠꓬ ꓬꓰ-ꓢꓴ ꓬꓲ ꓫꓵꓽ ꓠꓯꓸꓼ ꓗꓪ ꓕꓱ ꓡꓱ ꓡꓱꓼ ꓠꓬ ꓪꓴ-ꓢ ꓦꓶꓻ ꓠꓲꓹ ꓐꓯ ꓟꓴ ꓘꓶꓽ ꓡ ꓕꓯ ꓠꓴ ꓔꓯ ꓟꓽ ꓬꓯꓼ ꓡ ꓝꓲ꓿ ꓮꓸ ꓫꓵ ꓪꓴꓸ ꓠꓬꓲ ꓣꓳ ꓬꓲ ꓛꓲ ꓟ ꓠꓬ ꓬꓰ-ꓢꓴ ꓔꓯ ꓬꓯꓼ ꓗꓷ ꓟ ꓑꓶꓸ ꓓꓴ ꓣꓳ ꓠꓬ ꓬꓰ-ꓢꓴ ꓗꓪ ꓐꓰ ꓧꓪꓸ ꓡꓰˍ ꓟ ꓥ ꓪ ꓐꓰ ꓬꓲ ꓔꓯꓺ ꓓꓴ ꓟ ꓕꓱ ꓡꓱ ꓔꓯꓺ ꓟꓶ ꓓ ꓥ꓿ ꓥꓪ ꓠꓴꓽ ꓐꓱ ꓶ ꓫꓵꓽ ꓧꓳꓹ ꓗꓷ ꓟ ꓡꓯꓼ ꓐꓳ ꓔꓶꓸ ꓓꓴ ꓗꓪ ꓢꓯꓼ ꓟꓬ ꓞꓷꓹ ꓗꓷ ꓟ ꓔꓯꓹ ꓓꓵꓽ ꓙ ꓛꓲ ꓡ ꓓꓴ ꓟꓲꓽ ꓙ ꓢꓴ ꓡꓰ ꓔꓯꓹ ꓔ ꓟ ꓑꓸ ꓑꓸ ꓐꓰ ꓡꓴ ꓗꓶꓸ ꓕꓱ ꓟ ꓥꓪ ꓠꓴꓽ ꓣꓴ ꓤ ꓕꓯ ꓠꓴ ꓔꓯ ꓫꓸ ꓟꓳ ꓠꓲꓹ ꓑꓶꓸ ꓓꓴ ꓣꓴ ꓤ ꓢꓴ ꓒꓬꓱꓼ ꓡ ꓝꓲ꓿ ꓐꓹ ꓐꓳ ꓠꓴ ꓔꓯ ꓫꓸ ꓟꓳ꓿ ꓣꓴ ꓤ ꓣꓴ ꓓꓳ ꓢꓴ ꓮ ꓡꓲ ꓕꓲ ꓣꓳ ꓥ ꓟꓲ ꓥꓪ ꓠꓴꓽ ꓠꓽ ꓥꓪ ꓠꓴꓽ ꓶꓼ ꓟꓽ ꓥ꓾ ꓢꓲ ꓒꓽ ꓬꓲ ꓶꓼ ꓥ꓾ ꓬꓲ ꓫꓵꓽ ꓗꓪ ꓐꓰ ꓪꓴꓻ ꓔ ꓥ꓾ ꓬꓲ ꓧꓪꓽ ꓗꓪ ꓐꓰ ꓪꓴꓻ ꓔ ꓥ ꓐꓰ ꓚꓵꓸ ꓔ ꓢꓲ ꓠꓲ ꓣꓴ ꓤ ꓣꓴ ꓓꓳ ꓢꓴ ꓒꓬꓱꓼ ꓡ ꓠꓹ ꓟ ꓠꓴ ꓡꓰ ꓬꓰ ꓙ ꓡꓯ꓿ ꓟꓲꓽ ꓙ ꓢꓴ ꓡꓰ ꓑꓶ ꓖꓶ ꓡ ꓥ ꓟꓲ ꓠꓴ ꓡꓰ ꓒꓯꓹ ꓡꓰ ꓑꓶ ꓖꓶˍ ꓟ ꓡꓰ ꓐꓰ ꓥꓪ ꓠꓴꓽ ꓕꓯꓽ ꓢꓲ ꓗꓪ ꓶꓻ ꓥꓳ ꓙꓰ ꓖꓴ ꓩꓴ ꓡꓯ꓿ ꓫꓸ ꓟꓳ ꓓꓰꓽˍ ꓟ ꓮꓽ ꓙꓵ ꓬꓰ-ꓢꓴ ꓟꓲ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿